ꓧꓪ ꓧꓪ ꓠꓬꓲ ꓠꓬꓲ ꓔꓶꓸ ꓫꓵ ꓔꓶꓸ ꓙꓰ ꓔꓶꓸ ꓟ ꓚꓴ ꓔꓯ ꓑꓯ ꓟꓴ ꓖꓶ ꓟ ꓚꓴ ꓗꓪ ꓢꓲ ꓒꓬꓽ ꓗꓪ ꓐꓰ ꓩꓲ ꓞꓲ ꓟꓵ ꓛꓱꓽ ꓫꓬꓹ ꓚꓴ ꓔꓯ ꓑꓯ ꓟꓴ ꓖꓶ ꓩꓴ ꓡ ꓥꓳ꓿ ꓢꓲ ꓒꓬꓽ ꓛꓱꓽ ꓫꓬꓹ ꓚꓴ ꓠꓬ ꓟꓴꓽ ꓗꓳꓹ ꓓꓵ ꓓꓵ ꓗꓪ ꓔꓶꓸ ꓙꓽ ꓔꓶ ꓓꓴ ꓢꓴ ꓒꓴ ꓟꓲ ꓫꓬꓹ ꓢꓲ ꓣꓴ ꓔꓬ ꓟ ꓥꓳ꓿ ꓝꓮꓲ ꓢꓲ ꓒꓬꓽ ꓐꓱ ꓶ ꓬꓲ ꓒꓯꓽ ꓟꓲ ꓓꓳꓹ ꓟ ꓛꓵ ꓮꓽ ꓓꓳ ꓓꓳ ꓟꓶ ꓓꓻ ꓟ ꓥꓳ꓿ ꓦꓰꓽ ꓕꓲ ꓞꓳ ꓡꓳ ꓗꓪ ꓟꓲ ꓙꓳˍ ꓥꓳ꓿ ꓪꓴꓽ ꓐꓱ ꓗꓪ ꓟꓲ ꓙꓳˍ ꓥꓳ꓿ ꓬꓲ ꓙꓬ ꓟꓲ ꓮꓽ ꓟꓬꓹ ꓖꓶ ꓟ ꓛꓵ ꓕꓲ ꓠꓬꓲ ꓕꓲ ꓠꓬꓲ ꓣꓳ ꓦꓲ ꓫꓬꓹ ꓕꓯ ꓬꓲ ꓜꓶ ꓔꓲ ꓗꓪ ꓫꓱ ꓡꓰˍ ꓕꓯ ꓫꓱ ꓟꓶ ꓔ ꓟ ꓢꓲ ꓒꓬꓽ ꓒꓴ ꓔꓯ ꓡꓳꓽ ꓖꓶ ꓕꓲ ꓗꓽ ꓥꓳ꓿ ꓟꓽ ꓥ ꓡꓲ ꓣꓳ ꓠꓬ ꓡꓳꓽ ꓔ ꓟ ꓢꓲ ꓒꓬꓽ ꓒꓴ ꓔꓯ ꓞꓳ ꓦ ꓔꓬ ꓡꓳ ꓟꓽ ꓥ ꓥ꓿ ꓕꓳ ꓡꓱ ꓮꓽ ꓓꓳ ꓞꓳꓹ ꓟ ꓠꓬ ꓟꓵꓽ ꓘꓳꓽ ꓔꓯ ꓑꓬ ꓡꓰ ꓞꓲ ꓔꓬ ꓟ ꓪꓴꓸ ꓠꓬꓲ ꓢꓲ ꓒꓬꓽ ꓒꓴ ꓔꓯ ꓮꓽ ꓓꓳ ꓓꓳ ꓟꓽ ꓞꓳ ꓦ ꓦ ꓐꓰ ꓞꓳ ꓤ ꓐꓱ ꓶ ꓗꓶꓸ ꓤ ꓔꓶ ꓓꓴ ꓐꓱ ꓶ ꓣꓱꓽ ꓬꓯꓼ ꓟ ꓩꓲ ꓞꓲ ꓫꓬꓹ ꓡꓯ ꓐꓰ ꓮ-ꓬ-ꓪ-ꓔꓲ ꓕꓳ ꓦ ꓗꓴ ꓗꓪ ꓐꓰ ꓐꓯ ꓓꓻ ꓡꓳ꓿ ꓕꓳ ꓡꓱ ꓬꓰ ꓠꓬ ꓟꓵꓽ ꓘꓳꓽ ꓐꓱ ꓶˍ ꓟꓲ ꓝꓲ ꓖꓳ ꓕꓳ ꓢꓲ ꓚꓲ ꓛꓬ ꓔꓶ ꓓꓴ ꓐꓱ ꓶˍ ꓟꓲ ꓙꓽ ꓟ ꓥꓳ ꓐꓰ ꓐꓯ ꓓꓻ ꓡꓳ꓿ ꓮ-ꓬ-ꓪ-ꓔꓲ ꓕꓳ ꓦ ꓗꓴ ꓗꓪ ꓐꓰ ꓐꓯ ꓓꓻ ꓟ ꓢꓲ ꓒꓬꓽ ꓛꓱꓽ ꓫꓬꓹ ꓚꓴ ꓠꓬ ꓢꓲ ꓒꓬꓽ ꓧꓳꓽ ꓖꓴ ꓫꓬꓹ ꓖꓶˍ ꓟ ꓢꓲ ꓒꓬꓽ ꓧꓳꓽ ꓖꓴ ꓫꓬꓹ ꓖꓶˍ ꓕꓯ ꓧꓳꓹ ꓖꓽ ꓡꓯ ꓥ ꓠꓬ ꓟꓸ ꓘꓪ ꓓꓻ ꓣꓱꓽ ꓢꓲ ꓬꓲ ꓐꓱ ꓓꓴ ꓫꓬꓹ ꓟꓽ ꓥ ꓠꓬ ꓟꓲ ꓛꓬ ꓗꓪ ꓬꓲ ꓘꓴ ꓞꓳ ꓖꓶ ꓕꓲ ꓠꓬꓲ ꓡꓰ ꓕꓲ ꓠꓬꓲ ꓡꓳꓽ ꓔ ꓟ ꓢꓲ ꓒꓬꓽ ꓒꓴ ꓔꓯ ꓚ ꓗꓷ ꓔ ꓟ ꓬꓲ ꓐꓱ ꓖꓴ ꓗꓪ ꓧꓳꓽ ꓗꓷ ꓧꓳꓽ ꓗꓷ ꓔ ꓟ ꓢꓲ ꓒꓬꓽ ꓕꓯ ꓢꓲ ꓕꓳꓼ ꓠꓬꓲ ꓗꓷ ꓝꓮꓲ ꓬꓲꓻ ꓙ ꓮꓽ ꓟꓬꓹ ꓧꓳꓽ ꓖꓶ ꓬꓲꓻ ꓙ ꓧꓳꓽ ꓖꓶˍ ꓟ ꓠꓬ ꓢꓲ ꓒꓬꓽ ꓛꓵꓽ ꓡꓰ ꓢ ꓠꓹ ꓟ ꓥ ꓡꓳ꓿ ꓗꓳ ꓟ ꓘꓴ ꓗꓪ ꓮ ꓠꓬꓲ ꓛꓲ ꓮꓸ ꓖꓸ ꓛꓲ ꓧꓳꓽ ꓠꓲꓹ ꓫꓵˍ ꓠꓬ ꓧꓳꓽ ꓓꓻ ꓡꓳ꓿ ꓝꓮꓲ ꓠꓬ ꓚ ꓚ ꓗꓴ ꓗꓪ ꓐꓰ ꓓꓳ ꓡ ꓟ ꓢꓲ ꓦ ꓗꓷ ꓟ ꓪꓴꓽ ꓒꓬꓽ ꓐꓴ ꓝꓮꓲ ꓟꓳꓼ ꓐꓴ ꓔꓯ ꓟꓲ ꓬꓲ ꓐꓱ ꓖꓴ ꓐꓲ ꓡꓬ ꓗꓪ ꓛꓲ ꓧꓳꓽ ꓖꓶ ꓬꓲꓻ ꓙ ꓔꓯ ꓟꓲ ꓕꓲ ꓠꓬꓲ ꓡꓰ ꓧꓳꓽ ꓖꓶ ꓢꓲ ꓒꓬꓽ ꓛꓵꓽ ꓫꓬꓹ ꓟ ꓦ ꓐ ꓢ ꓟ ꓞꓳ ꓡꓰ ꓠꓬ ꓩꓲ ꓞꓲ ꓒꓱꓼ ꓡꓺꓳ꓿ ꓩꓲ ꓞꓲ ꓕꓱ ꓟ ꓔꓯ ꓔꓶ ꓔ ꓟ ꓬꓲ ꓞꓲ ꓐꓱ ꓶ ꓣꓱꓽ ꓓꓻ ꓡꓳ ꓐꓰ ꓐꓯ ꓓꓻ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓛꓵ ꓔꓯ ꓮꓽ ꓘꓶꓽ ꓫꓸ ꓟꓳ ꓪ꓿